ꓪꓴ-ꓢ ꓟꓽ ꓑ ꓙꓽ ꓟ ꓶꓻ ꓓꓰ ꓢꓯꓼ ꓘꓶꓽ ꓠꓬ ꓟꓽ ꓙꓳ ꓐꓰ ꓕꓲ ꓐꓽ ꓪ ꓔꓲ ꓡꓰ ꓢꓯꓼ ꓗꓷ ꓟ꓿ ꓕꓲ ꓫꓵꓽ ꓠꓽ ꓡꓰ ꓕꓲ ꓫꓵꓽ ꓠꓽ ꓠꓽ ꓢ ꓠꓬ ꓘꓴ ꓞꓲ ꓞꓳ ꓢꓲ ꓤ ꓐꓴ ꓐꓰ ꓜꓲ ꓡꓲ ꓘꓪ ꓟ ꓐꓰ ꓙꓵꓻ ꓠꓲꓹ ꓙꓱ ꓟꓸ ꓖꓶ ꓟ ꓙꓲ ꓗꓪ ꓠꓬ ꓢꓲ ꓒꓽ ꓬꓰ-ꓢꓴ ꓬꓲ ꓜꓲ ꓗꓪ ꓐꓰ ꓮ ꓘꓶ ꓣꓴ ꓛꓲ ꓟ ꓕꓲ ꓟ ꓥ ꓟ ꓠꓻ ꓫꓬꓹ ꓖꓶ ꓟ ꓚꓱ ꓔꓯ ꓔꓱꓹ ꓕꓽ ꓖꓶ ꓗꓷ ꓡꓳ ꓬꓰ ꓟ ꓥ ꓡꓳ꓿ ꓕꓱ ꓡꓱ ꓠꓻ ꓫꓬꓹ ꓖꓶ ꓟ ꓚꓱ ꓔꓯ ꓟꓳ ꓔꓲ ꓒ ꓪ ꓔꓲ ꓡꓰ ꓙꓱ-ꓡꓲ-ꓘꓳ ꓡꓳ ꓒꓱ ꓗꓪ ꓐꓰ ꓙꓱ-ꓣꓴ-ꓢ-ꓡꓱ ꓡꓳ ꓒꓱ ꓗꓪ ꓢꓲ ꓒꓽ ꓬꓰ-ꓢꓴ ꓙ ꓫꓬꓹ ꓕꓯ ꓑ-ꓕꓲ-ꓟꓲ-ꓪꓴ ꓟꓬꓱ ꓔ ꓟ ꓟꓬꓱ ꓔꓴ ꓕꓲ ꓣꓳ ꓔꓯ ꓫꓬꓹ ꓖꓶ ꓠꓹ ꓟ ꓘꓴ ꓢꓲ ꓶꓻ ꓓꓰꓽ ꓟ ꓪꓴ-ꓢ ꓪꓴꓸ ꓓꓳ ꓫꓵ ꓓꓴ ꓗꓪ ꓐꓰ ꓔꓱꓹ ꓕꓽ ꓢꓰ ꓗꓷ ꓗꓷ ꓟ ꓥ ꓡꓳ꓿ ꓢꓲ ꓒꓽ ꓬꓰ-ꓢꓴ ꓠꓬ ꓣꓳ ꓓꓲ ꓡꓲ ꓢꓴ ꓐꓴ ꓠꓯꓸꓼ ꓗꓪ ꓬꓰ ꓡ ꓢꓲ ꓠꓬꓲ ꓬꓲ ꓪꓽ ꓜꓶꓽ ꓟꓴ ꓡ ꓠꓹ ꓟ ꓮꓸ ꓓꓲꓽ ꓞꓱꓸ ꓑꓶꓸ ꓓꓴ ꓝꓴꓲ ꓓꓲ ꓡꓲ ꓢꓴ ꓐꓴ ꓔꓯ ꓚꓬꓴ ꓙ ꓠꓹ ꓟ ꓔꓯ ꓟꓳꓸ ꓖꓶ ꓟ ꓐꓰ ꓖꓳ ꓟ ꓡꓰ ꓐꓰ ꓔꓲ ꓒ ꓪ ꓔꓲ ꓡꓰ ꓟꓬꓱ ꓔꓶ ꓥ ꓟ ꓑ-ꓕꓲ-ꓟꓲ-ꓪꓴ ꓐꓯ ꓟ ꓬꓲ ꓟꓬꓱ ꓚꓱꓹ ꓔꓯ ꓝꓮꓲ ꓐꓰ ꓟꓽ ꓖꓶ ꓡꓳ꓿ ꓑ-ꓕꓲ-ꓟꓲ-ꓪꓴ ꓐꓯ ꓟ ꓠꓬ ꓟꓬꓱ ꓓꓳꓽ ꓙꓳ ꓟ ꓤ ꓐꓰ ꓥ ꓡꓳ꓿ ꓕꓱ ꓟꓬꓱ ꓔꓶ ꓠꓬ ꓮ ꓡꓲ ꓶꓻ ꓓꓰꓽ ꓠꓹ ꓟ ꓬꓰ-ꓢꓴ ꓔ ꓡꓳ꓿ ꓞꓳ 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 ꓟꓰ ꓬꓲ ꓔꓬ ꓗꓪ ꓛꓲ ꓡ ꓕꓯ ꓢꓲ ꓒꓽ ꓬꓰ-ꓢꓴ ꓐ ꓡ ꓟ ꓥ ꓡꓳ꓿ ꓖꓳ ꓟ ꓡꓰ ꓐꓰ ꓢꓲ ꓒꓽ ꓬꓰ-ꓢꓴ ꓠꓬ ꓮꓽ ꓟ ꓥ ꓟ ꓔꓯ ꓬꓰ-ꓢꓴ ꓔ ꓟ ꓑꓶꓸ ꓓꓴ ꓶꓻ ꓓꓰꓽ ꓟ ꓥ ꓡꓳ꓿ ꓢꓲ ꓒꓽ ꓬꓰ-ꓢꓴ ꓠꓬ ꓬꓲ ꓘꓪ ꓟ ꓶꓻ ꓓꓰꓽ ꓘꓶꓽ ꓔꓯ ꓑ ꓙꓽ ꓢꓲ ꓐꓰ ꓖꓶ ꓡꓳ꓿ ꓕꓱ ꓟ ꓠꓬ ꓠꓬꓲꓸ ꓠꓬꓲ ꓣꓳ ꓔꓯ ꓓꓳꓽ ꓙꓽ ꓢꓷꓸ ꓡꓰ ꓠꓹ ꓟ ꓠꓬ ꓚꓲ ꓛꓬ ꓟꓽ ꓢꓷꓸ ꓔ ꓟ ꓙꓲ ꓗꓪ ꓪꓴ-ꓢ ꓔꓯ ꓶꓻ ꓓꓰꓽ ꓪꓽ ꓘꓴ ꓡꓳ꓿ ꓣꓳ ꓢꓷꓸ ꓠꓹ ꓟ ꓠꓬ ꓪꓴ-ꓢ ꓟꓽ ꓑ ꓙꓽ ꓟ ꓶꓻ ꓓꓰꓽ ꓘꓶꓽ ꓠꓬ ꓟꓽ ꓙꓳ ꓐꓰ ꓐꓯ ꓟ ꓥ ꓡꓳ꓿ ꓢꓲ ꓒꓽ ꓬꓰ-ꓢꓴ ꓠꓬ ꓟꓬꓱ ꓔꓶ ꓒ-ꓕꓲ-ꓟꓲ-ꓪꓴ ꓠꓯꓸꓼ ꓗꓪ ꓟꓽ ꓙꓲ ꓙꓲ ꓬꓲ ꓠꓯꓸꓼ ꓗꓪ ꓡꓰ ꓡ ꓝꓲ ꓟ ꓥꓳ꓿ ꓕꓱ ꓟ ꓠꓬ ꓟꓲ ꓠꓯ ꓗꓪ ꓠꓲꓹ ꓡꓱ ꓟ ꓙꓲ ꓟ ꓔꓯ ꓒꓲꓹ ꓗꓷ ꓢꓲ ꓠꓬꓲ ꓠꓻ ꓫꓬꓹ ꓟꓶ ꓠꓹ ꓟ ꓬꓲ ꓠꓯꓸꓼ ꓗꓪ ꓙꓵꓻ ꓠꓲꓹ ꓐꓰ ꓡꓰ ꓐꓰ ꓐꓯ ꓟ ꓬꓲ ꓢꓷꓸ ꓡꓰ ꓓꓴ ꓥ ꓡꓳ꓿ ꓕꓲ ꓟꓬ ꓔꓶ ꓡꓰ ꓐꓰ ꓥ ꓡꓳ꓿ ꓣꓳ ꓜꓶꓻ ꓗꓪ ꓥ ꓟꓲ ꓣꓳ ꓜꓶꓻ ꓔꓯ ꓗ ꓕꓸ ꓖꓶ ꓟ ꓠꓬ ꓢꓲ ꓒꓽ ꓬꓰ-ꓢꓴ ꓔꓯ ꓜꓲꓻ ꓠꓹ ꓟ ꓢꓲ ꓒꓽ ꓬꓰ-ꓢꓴ ꓠꓯꓸꓼ ꓗꓪ ꓙꓰ ꓠꓹ ꓟ ꓐꓱ ꓶ ꓟꓲ ꓕꓲ ꓗꓪ ꓐꓰ ꓗ ꓕꓸ ꓔꓬ ꓟ ꓥꓳ꓿ ꓣꓳ ꓬꓲ ꓠꓹ ꓔ ꓟ ꓠꓬ ꓕꓱ ꓟꓬ ꓔꓶ ꓡꓰ ꓐꓰ ꓣꓳ ꓠꓯꓸꓼ ꓗꓪ ꓢꓰꓼ ꓐ ꓟ ꓮꓽ ꓙꓵ ꓔꓯ ꓢꓲ ꓒꓽ ꓬꓰ-ꓢꓴ ꓟꓲ ꓕꓲ ꓗꓪ ꓣꓳ ꓒꓴ ꓖꓶ ꓢꓲ ꓠꓬꓲ ꓐꓰ ꓟꓽ ꓖꓶ ꓠꓹ ꓔ ꓡꓳ꓿ ꓕꓱ ꓟ ꓠꓬ ꓫꓬꓹ ꓖꓶ ꓟꓶ ꓠꓹ ꓟ ꓐꓱ ꓶ ꓮꓽ ꓘꓶꓻ ꓣꓴ ꓛꓲ ꓟ ꓬꓲ ꓪꓴꓸ ꓕꓲ ꓔꓳꓹ ꓟ ꓥ ꓡꓳ꓿ ꓝꓮꓲ ꓕꓲ ꓒ ꓪ ꓔꓲ ꓡꓰ ꓢꓲ ꓒꓽ ꓬꓰ-ꓢꓴ ꓡꓰ ꓟꓬꓱ ꓔꓶ ꓔꓯ ꓠꓽ ꓠꓬꓲ ꓟ ꓥꓪ ꓔꓯ ꓠꓴ ꓐꓱ ꓶ ꓮꓸ ꓫꓵ ꓬꓰ ꓖꓶ ꓠꓲꓹ ꓫꓸ ꓡ ꓐꓰ ꓠ ꓠꓬꓲ ꓕꓯ ꓟꓬ ꓔꓶ ꓡꓰ ꓥꓪ ꓠꓬꓲ ꓟꓳꓻ ꓡ ꓠꓲꓹ ꓫꓸ ꓡꓳ ꓐꓰ ꓥ ꓡꓳ꓿ ꓟꓬ ꓔꓶ ꓬꓲ ꓶꓼ ꓓꓲꓽˍ ꓟ ꓗꓪ ꓠꓬ ꓬꓲ ꓟꓬ ꓢꓶꓽ ꓠꓬꓲ ꓟꓳꓻ ꓠꓲꓹ ꓫꓸ ꓟ ꓡꓰ ꓟꓽ ꓞꓲ ꓬꓲ ꓟꓬꓱ ꓓꓳꓽ ꓔꓯ ꓥ ꓟꓲ ꓝꓮꓲ ꓪ ꓠꓹ ꓟ ꓶꓼ ꓓꓲꓽˍ ꓟ ꓥ ꓡꓳ꓿ ꓣꓳ ꓟꓲ ꓠꓲ ꓡ ꓞꓳ ꓥ ꓟꓲ ꓠꓬꓲ ꓞꓹ ꓟ ꓜꓶꓻ ꓗꓪ ꓐꓰ ꓣꓳ ꓜꓶꓻ ꓬꓲ ꓒꓴꓽ ꓟꓬꓱ ꓓꓳꓽ ꓔꓯ ꓝꓮꓲ ꓧꓪ ꓢꓴ ꓡꓰ ꓥ ꓡꓳ꓿ ꓟꓬ ꓔꓶ ꓒ-ꓕꓲ-ꓟꓲ-ꓪꓴ ꓡꓰ ꓐꓰ ꓙꓵꓻ ꓠꓲꓹ ꓗꓪ ꓐꓰ ꓣꓳ ꓠꓬ ꓚꓬꓴ ꓙ ꓟꓶˍ ꓡꓳ꓿ ꓢꓲ ꓒꓽ ꓬꓰ-ꓢꓴ ꓬꓲ ꓠꓻ ꓫꓬꓹ ꓖꓶˍ ꓟ ꓡꓰ ꓣꓳ ꓔꓯ ꓡꓲ ꓙꓰ ꓝꓲˍ ꓡꓳ꓿ ꓟꓬ ꓔꓶ ꓔꓯ ꓢꓲ ꓒꓽ ꓬꓰ-ꓢꓴ ꓠꓻ ꓫꓬꓹ ꓖꓶ ꓖꓶ ꓥ ꓟꓲ ꓬꓲ ꓠꓯꓸꓼ ꓗꓪ ꓛꓳ ꓠꓹ ꓟ ꓟꓽ ꓘꓴ꓿ ꓬꓰ-ꓢꓴ ꓠꓬ ꓣꓳ ꓔꓯ ꓢꓲ ꓠꓹ ꓟ ꓬꓲ ꓚꓱ ꓮꓽ ꓟꓬꓹ ꓖꓶ ꓔ ꓟ ꓥ ꓡꓳ꓿ ꓖꓳ ꓡꓱ ꓥ ꓟꓲ ꓟꓬ ꓔꓶ ꓖꓳ ꓕꓲ ꓣꓳ ꓠꓬ ꓢꓲ ꓒꓽ ꓬꓰ-ꓢꓴ ꓠꓯꓸꓼ ꓗꓪ ꓛꓳ ꓚꓰꓼˍ ꓟ ꓥꓳ꓿ ꓕꓲ ꓐꓽ ꓔꓲ ꓠꓬ ꓠꓻ ꓫꓵꓽ ꓠꓻ ꓔꓬ ꓢꓴ ꓫꓸ ꓙꓵ ꓢꓲ ꓬꓲ ꓚꓰꓹ ꓟꓶ ꓡꓰ ꓔꓬ ꓟ ꓕꓲ ꓦꓲ ꓢꓴ ꓐꓴ ꓢꓲ ꓒꓽ ꓬꓰ-ꓢꓴ ꓔꓯ ꓧꓪ ꓟꓳ ꓢꓲ ꓠꓻ ꓫꓬꓹ ꓟꓶ ꓠꓹ ꓟ ꓙꓲ-ꓢꓴ ꓢꓲ ꓤ ꓐꓴ ꓔꓯ ꓘꓳ ꓢꓲ ꓠꓬꓲ ꓕꓲ ꓫꓵꓽ ꓠꓽ ꓡꓰ ꓕꓲ ꓫꓵꓽ ꓠꓽ ꓠꓻ ꓢ ꓠꓬꓲ ꓘꓴ ꓞꓲ ꓞꓳ ꓢꓲ ꓤ ꓐꓴ ꓐꓰ ꓜꓲ ꓡꓲ ꓘꓪ ꓟꓽ ꓐꓰ ꓙꓵꓻ ꓠꓲꓹ ꓙꓱ ꓟꓸ ꓖꓶˍ ꓟ ꓔꓯ ꓬꓲ ꓟꓶ ꓢꓰꓼ ꓗꓷ ꓟ ꓥꓳ꓿Dominus vobiscum. Et cum spiritu tuo. Sit nomen Domini benedictum. Ex hoc nunc et usque in saeculum. Adiutorium nostrum in nomine Domini. Qui fecit caelum et terram. Benedicat vos omnipotens Deus, Pater et Filius et Spiritus Sanctus. Amen. ꓬꓲ ꓒꓯꓹ ꓐ ꓐ꓿